ꓠꓬꓲꓸ ꓟꓲ ꓠꓴ ꓪꓽ ꓐꓰ ꯊꓰ ꓡꓰ ꓪꓽ ꓘꓴ ꓠꓴ ꓪꓽ ꓐꓰ ꓙ ꓡꓯꓽ ꓘꓳ ꓠꓹ ꓟ ꓥ ꓤ ꓟꓶ ꓡꓴ ꓢꓰ ꓥ ꓑ ꓡ ꓕꓲ ꓗꓪ ꓡꓺ ꓪꓳ ꓫꓵꓽ ꓥ ꓪ꓿ ꓠꓴ ꓪꓽ ꓮꓽ ꓙꓵ ꓔꓯ ꓝꓮꓲ ꓕꓲ ꓧꓪꓹ ꓟꓳꓻ ꓡꓯꓽ ꓘꓳ ꓠꓲ ꓮꓽ ꓘꓶꓸ ꓗꓸ ꓛꓲˍ ꓥꓳ꓿ ꓮ ꓟꓶ ꓠꓬ ꓮꓽ ꓘꓶꓸ ꓬꓰ ꓚꓬꓹ ꓟ ꓣꓳ ꓕꓲ ꓗꓪ ꓜꓲꓼ ꓡꓯꓽ ꓘꓳ ꓣꓳ ꓟ ꓬꓲ ꓟ ꓬꓲ ꓚꓰ ꓓꓽ ꓟ ꓟ ꓬꓲ ꓮ ꓡꓲ ꓥ ꓕꓲ ꓟꓳꓼ ꓓꓽ ꓟ ꓟ ꓗꓪ ꓛꓲ ꓡ ꓪ꓿ ꓗꓴ ꓟ ꓠꓬ ꓢꓲ ꓒꓽ ꓬꓰ-ꓢꓴ ꓣꓳ ꓐꓱ ꓶ ꓫꓵꓻ ꓗꓷ ꓟ ꓬꓲ ꓖꓳ ꓓꓱ ꓖꓶ ꓗꓷ ꓟ ꓬꓲ ꓢꓲꓽ ꓧꓳꓸ ꓡꓰ ꓟ ꓕꓳ ꓟ ꓔꓯ ꓓꓵꓽ ꓙ ꓛꓲ ꓡ ꓓꓴ ꓕꓱ ꓡꓱ ꓬꓰ ꓠꓹ ꓟ ꓬꓲ ꓙꓲ ꓥ ꓟ ꓑꓶꓸ ꓓꓴ ꓮꓽ ꓘꓶꓸ ꓬꓰ ꓚꓬꓹ ꓟ ꓕꓲ ꓙꓲ ꓥ ꓪ꓿ ꓖꓳ ꓡꓱ ꓥ ꓟꓲ ꓣꓳ ꓠꓯ ꓟ ꓠꓽ ꓠꓽ ꓕꓲ ꓠꓽ ꓡꓰ ꓕꓲ ꓠꓽ ꓕꓱ ꓡꓱ ꓬꓰ ꓚꓬꓼ ꓡꓰ ꓟ ꓗꓪ ꓐꓰ ꓕꓲ ꓐꓱ ꓠꓽ ꓠꓲ ꓠꓲꓹ ꓟ ꓔꓯꓽ ꓡꓰ ꓖꓴ ꓢꓲ ꓠꓲ ꓮꓽ ꓚꓲ ꓐꓰ ꓟꓽ ꓙ ꓟꓶ ꓫꓵꓽ ꓑꓶ ꓡ ꓠꓬ ꓕꓱ ꓡꓱ ꓜꓽ ꓓꓽ ꓗ ꓕꓱ ꓡꓱ ꓬꓲ ꓪꓴꓽ ꓫꓵꓽ ꓖꓶ ꓙꓳˍ ꓡꓰ ꓟꓽ ꓢꓷ꓿ ꓕꓳ ꓟ ꓕꓽ ꓗꓷ ꓡꓰ ꓝꓲ ꓡꓯ ꓐꓱ ꓫꓵꓽ ꓟꓸ ꓒ ꓓꓽ ꓟ ꓫꓴ ꓟꓸ ꓒ ꓣꓳ ꓫꓴ ꓫꓴ ꓬꓲ ꓒ ꓟꓸ ꓒ ꓓꓽ ꓟ ꓗꓪ ꓘꓴꓸ ꓟꓲꓽ ꓗꓪ ꓠꓬꓲ ꓘꓳꓼ ꓕꓳ ꓦꓲ ꓗꓪ ꓗꓳꓹ ꓛꓬ ꓒ ꓕꓳ ꓦꓲ ꓗꓪ ꓡꓳꓽ ꓡꓰ ꓪ꓿ ꓡꓳꓽ ꓡꓰ ꓕꓽ ꓠꓬ ꓬꓲ ꓛꓳꓽ ꓒꓯꓹ ꓮ ꓡꓲ ꓟ ꓡꓰ ꓟꓽ ꓙꓳ꓿ ꓕꓲ ꓠꓬꓲ ꓕꓲ ꓠꓬꓲ ꓬꓲ ꓔꓯ ꓠꓯꓼ ꓠꓲ ꓠ ꓠꓬꓲ ꓕꓲ ꓠꓬꓲ ꓕꓲ ꓠꓬꓲ ꓗꓳꓹ ꓛꓬ ꓒ ꓠꓲ ꓬꓲ ꓔꓯ ꓫꓸ ꓟꓴ ꓬꓲ ꓔꓯ ꓮ ꓡꓲ ꓡꓲ ꓬꓰ ꓡ ꓓꓴ ꓕꓱ ꓐꓯ ꓖꓶ ꓐꓯ ꓖꓶ ꓐꓯ ꓫꓸ ꓔꓳ ꓠꓲ ꓟꓽ ꓓ ꓐꓯ ꓠꓲ ꓟꓽ ꓫꓵ ꓓꓵꓽ ꓙ ꓖꓶ ꓓꓵꓽ ꓙ ꓠꓲꓹ ꓟꓽ ꓫꓵ ꓕꓱ ꓡꓱ ꓐꓯ ꓥ ꓬꓲ ꓟꓽ ꓫꓵ ꓕꓽ ꓧꓶꓸ ꓕꓲ ꓕꓽ ꓖꓳ ꓕꓯ ꓬꓲ ꓠꓲ ꓐꓯ ꓓꓴ ꓟ ꓠꓬꓲ ꓬꓲ ꓔꓯ ꓮ ꓡꓲ ꓕꓲ ꓠꓬꓲ ꓟ ꓕꓽ ꓢꓰꓼ ꓗꓷ ꓡ ꓖꓶ ꓟꓽ ꓢꓷ꓾ ꓬꓲ ꓔꓯ ꓮ ꓡꓲ ꓬꓰ ꓡ ꓖꓶ ꓟꓽ ꓢꓷ꓾ ꓗꓳꓹ ꓛꓬ ꓒ ꓠꓲ ꓠꓽ ꓠꓲ ꓪꓴꓸ ꓡꓰ ꓥ ꓟ ꓑꓶꓸ ꓓꓴ ꓬꓲ ꓪꓽ ꓠꓲ ꓕꓲ ꓠꓬꓲ ꓑ ꓑ ꓕꓲ ꓚꓰ ꓤ ꓟ ꓑ ꓑ ꓠꓴ ꓢꓲ ꓔ ꓥ ꓡꓯ ꓗꓪ ꓙꓲ ꓔꓲ ꓪꓽ ꓓꓴ ꓕꓲ ꓠꓯ ꓐꓽ ꓐ ꓔ ꓓꓴ ꓕꓲ ꓚꓰ ꓮꓸ ꓙꓬ ꓕꓲ ꓗꓶꓸ ꓠꓬꓲꓽ ꓗꓶꓸ ꓕꓱ ꓡꓱ ꓖꓳ ꓡ ꓙꓳ꓿ ꓬꓲ ꓤ ꓓꓴ ꓟ ꓪ ꓕꓽ ꓬꓲ ꓕꓱ ꓡꓱ ꓠꓯ ꓞꓲ ꓔ ꓫꓵꓽ ꓕꓲ ꓗꓳꓹ ꓗꓪ ꓡꓴꓽ ꓦꓲ ꓡꓳ ꓫꓬ ꓠꓲ ꓮ ꓔꓳꓸ ꓖꓶ ꓟꓽ ꓙꓳ꓿ ꓗꓪ ꓪ ꓙꓳ ꓖꓳ ꓫꓵꓽ ꓟꓽ ꓞ ꓛꓲ ꓡꓯꓼ ꓡꓯꓼ ꓡ ꓓꓴ ꓟꓽ ꓙꓳ꓿ ꓪ ꓔ ꓕꓽ ꓠꓲ ꓬꓲ ꓑ ꓑ ꓟ ꓧꓶꓸ ꓕꓲ ꓠꓽ ꓛꓲ ꓬꓲ ꓪꓽ ꓠꓲ ꓖꓳ ꓡ ꓓꓴ ꓟ ꓪꓴꓸ ꓡꓰ ꓤ ꓗꓹ ꓠꓬꓲ ꓕꓽ ꓠꓽ ꓠꓲ ꓦꓯꓸ ꓑꓶꓽ ꓟ ꓮꓽ ꓘꓶꓸ ꓡ ꓪꓽ ꓙꓳ ꓬꓲ ꓙ꓿ ꓦꓯꓸ ꓑꓶꓽ ꓟ ꓮꓽ ꓘꓶꓸ ꓡ ꓢꓲ ꓠꓲ ꓮ ꓔꓲꓸ ꓔꓲꓸ ꓟꓳꓻ ꓙꓳ ꓕꓱ ꓡꓱ ꓛꓽ ꓛꓽ ꓤ ꓟꓳ ꓢꓲ ꓠꓲ ꓦꓯꓸ ꓑꓶꓽ ꓟ ꓔꓲ ꓑꓸ ꓑꓸ ꓟ ꓔꓲ ꓕꓲ ꓘꓰꓸ ꓕꓲ ꓘꓰꓸ ꓡꓰ ꓖꓴ ꓢ ꓡꓯꓽ ꓘꓳ ꓡꓯꓽ ꓘꓳ ꓡ ꓐꓴ ꓙꓳ꓿ ꓖꓳ ꓡꓱ ꓬꓲ ꓑꓸ ꓑꓸ ꓕꓲ ꓠꓬꓲ ꓕꓲ ꓚꓰ ꓤ ꓧꓪ ꓖꓳ ꓡ ꓓꓴ ꓟ ꓠꓬ ꓕꓲ ꓐꓶꓽ ꓟ ꓠꓬ ꓦꓲ ꓑꓶꓽ ꓕꓯ ꓚ꓾ ꓕꓲ ꓐꓶꓽ ꓟ ꓠꓬ ꓬꓲ ꓤ ꓢꓲ ꓠꓲ ꓕꓲ ꓠꓬꓲ ꓡꓰ ꓕꓲ ꓠꓬꓲ ꓢꓲ ꓒꓽ ꓑ ꓑ ꓢꓲ ꓒꓽ ꓡꓳ ꓗꓷ ꓮ ꓟꓶ ꓣꓳ ꓠꓲ ꓛꓱꓼ ꓡꓱ ꓢꓲ ꓪꓴꓽ ꓬꓲ ꓓꓳ ꓥ ꓑ ꓑ ꓤ ꓓꓴ ꓟ ꓔꓯ ꓬꓰ-ꓢꓴ ꓗꓳ ꓓꓵꓽ ꓔꓯ ꓔꓯꓹ ꓓꓴ ꓟ ꓬꓲ ꓫꓵꓽ ꓧꓳꓹ ꓗꓷ ꓓꓴ ꓟ ꓔꓯꓹ ꓓꓴ ꓟ ꓟꓸ ꓬꓲ ꓠꓹ ꓟ ꓕꓲ ꓠꓬꓲ ꓟꓽ ꓙꓳ ꓪꓰ ꓠꓽ ꓑ ꓑ ꓐꓰ ꓛꓱꓼ ꓡꓱ ꓢꓲ ꓪꓴꓽ ꓬꓲ ꓪꓴꓸ ꓡꓰ ꓬꓰ ꓢꓲ ꓪꓽ ꓘꓴ ꓢꓲ ꓪꓴꓸ ꓡꓰ ꓤ ꓗꓷ ꓪ ꓕꓲ ꓐꓯ꓿ ꓖꓳ ꓟ ꓠꓬ ꓫꓵꓽ ꓑꓶꓸ ꓓꓴ ꓥꓪ ꓬꓲ ꓔꓯ ꓕꓽ ꓢꓰꓼ ꓡ ꓟꓽ ꓢꓷ ꓮ ꓡꓲ ꓗꓷ ꓡ ꓟꓽ ꓢꓷ ꓬꓰ-ꓢꓴ ꓔ ꓔꓲ ꓪꓴ-ꓢ ꓔ ꓔꓲ ꓒ ꓕꓲ ꓕꓲ ꓡꓲ ꓗꓷ ꓡꓰ ꓝꓲ ꓠꓲꓹ ꓫꓵˍ ꓟ ꓑꓶꓸ ꓓꓴ ꓪꓴꓸ ꓡꓰ ꓬꓲ ꓪꓴꓽ ꓫꓵꓽ ꓥ ꓪ ꓐꓯ ꓫꓵꓽ ꓥꓳ꓿ ꓮ ꓟꓶ ꓣꓳ ꓑ ꓑ ꓐꓰ ꓛꓱꓼ ꓡꓱ ꓢꓲ ꓪꓴꓽ ꓬꓲ ꓢꓲ ꓒꓽ ꓗꓳ ꓓꓵꓽˍ ꓐꓰ ꓬꓲ ꓢꓲꓽ ꓔꓯ ꓔꓯꓹ ꓟ ꓕꓱ ꓟ ꓣꓳ ꓬꓰˍ ꓥ ꓟꓲ ꓮ ꓔꓳ ꓦ ꓦ ꓤ ꓬꓰˍ ꓥꓳ ꓐꓯ ꓠꓲ ꓟꓽ ꓒꓵꓽ ꓒꓵꓽ ꓜꓽ ꓓꓳꓽˍ ꓟ ꓗꓷ ꓡꓰ ꓥꓳ꓿ ꓟꓽ ꓒꓵꓽ ꓒꓵꓽ ꓜꓽˍ ꓟ ꓑꓶꓸ ꓓꓴ ꓘꓳ ꓡꓱ ꓕꓲ ꓕꓳ ꓗꓪ ꓐꓯ ꓠꓬ ꓠꓴ ꓪꓽ ꓗꓳ ꓡꓳ ꓗꓪ ꓠꓻ ꓢꓴ ꓮꓽ ꓙꓳ ꓢꓯꓼ ꓐꓽ ꓢꓴ ꓮꓽ ꓙꓳ ꓫꓵꓻ ꓢꓴ ꓮꓽ ꓙꓳ ꓕꓲ ꓐꓯ ꓟꓽ ꓥ꓿ ꓖꓳ ꓟ ꓑꓶꓸ ꓓꓴ ꓕꓱ ꓕꓲ ꓙꓵꓹ ꓠꓬ ꓮꓽ ꓘꓶꓸ ꓬꓰ ꓚꓬꓹ ꓟ ꓕꓲ ꓙꓵꓹ ꓥ ꓪ꓿ ꓮꓽ ꓠꓱ ꓟꓽ ꓠꓱ ꓕꓽ ꓞꓳ ꓤ ꓕꓲ ꓣꓳ ꓠꓬ ꓢꓶꓽ ꓟ ꓠꓬꓲꓽ ꓐ ꓙꓰ ꓗꓪ ꓠꓻ ꓓꓴ ꓓꓽ ꓟ ꓙꓳ ꓢꓲ ꓠꓲ ꓟꓽ ꓗꓱꓸ ꓩꓴ ꓟꓽ ꓓ ꓔꓳ ꓫꓵꓽ ꓕꓲ ꓣꓳ ꓙꓳˍ ꓙꓳ꓿ ꓪ ꓕꓽ ꓠꓯ ꓞꓲꓼ ꓢꓲ ꓒꓽ ꓟ ꓠꓲ ꓠꓯ ꓠꓲ ꓘꓰꓻ ꓞꓲ ꓣꓳ ꓖꓽ ꓙꓳ ꓫꓬ ꓠꓯ ꓠꓬꓲ ꓢꓶꓽ ꓠꓬꓲꓽ ꓐ ꓙꓰ ꓗꓪ ꓘꓰꓻ ꓞꓲ ꓣꓳ ꓖꓽ ꓙꓳ ꓕꓯ ꓟꓽ ꓗꓱꓸ ꓩꓴ ꓐꓯ ꓗꓳ ꓑꓳ ꓗꓳ ꓠꓴ ꓪꓴꓸ ꓠꓶꓸ ꓗꓪ ꓖꓶ ꓛꓲ ꓡꓰ ꓕꓲ ꓗꓳ ꓓꓵꓽ ꓗꓪ ꓛꓱ ꓢꓲ ꓠꓴ ꓫꓵꓻ ꓡ ꓥ꓿ ꓗꓱꓸ ꓩꓴ ꓠꓹ ꓟ ꓕꓱ ꓟ ꓠꓬ ꓠꓴ ꓮꓽ ꓔꓲꓸ ꓟꓶ ꓤ ꓙꓳ ꓢꓯꓸ ꓔꓬ ꓟꓶ ꓠꓹ ꓟ ꓥ ꓪ꓿ ꓕꓱ ꓡꓱ ꓐꓯˍ ꓙꓰ ꓠꓯ ꓞꓲꓼ ꓢꓲ ꓒꓽ ꓠꓲ ꓖꓳ ꓕꓯ ꓞꓳ ꓤ ꓪꓴꓸ ꓕꓲ ꓣꓳ ꓟ ꓠꓯ ꓠꓲ ꓔꓯ ꓠꓯ ꓠꓲ ꓠꓯ ꓞꓲꓼ ꓢꓲ ꓒꓽ ꓠꓯ ꓮ ꓡꓲ ꓐꓯˍ ꓥ ꓐꓯ ꓠꓴ ꓠꓬ ꓢꓶꓽ ꓕꓱ ꓟ ꓟꓽ ꓗꓱꓸ ꓩꓴ ꓟꓶ ꓙꓬ ꓗꓪ ꓠꓴ ꓟꓳꓻ ꓠꓲꓹ ꓫꓵˍ ꓟ ꓮꓸ ꓫꓵ ꓙꓳˍ꓿ ꓠꓴ ꓤ ꓠꓱ ꓠꓬ ꓠꓴ ꓤ ꓟꓶ ꓙꓳˍ꓿ ꓕꓯ ꓕꓱ ꓗꓪ ꓒ ꓕꓲ ꓗꓪ ꓠꓲꓹ ꓟꓽ ꓠꓬ ꓥ ꓤ ꓟꓶ ꓖꓶ ꓟꓽ ꓠꓬ ꓶꓼ ꓤ ꓗꓪ ꓥ ꓪ ꓥ ꓤ ꓠꓱ ꓖꓶ ꓠꓲ ꓪꓴꓽ ꓖꓴ ꓢꓲ ꓠꓲꓹ ꓐꓯ ꓗꓪ ꓕꓱ ꓡꓱ ꓟꓲꓽ ꓬꓰ ꓖꓰ ꓖꓴ ꓪ꓿ ꓖꓳ ꓡꓱ ꓥ ꓟꓲ ꓬꓲ ꓪꓽ ꓬꓲ ꓙꓱꓽ ꓕꓲ ꓟ ꓥ ꓙ ꓙꓳˍ ꓥ ꓐꓯ ꓙꓳ꓿ ꓪꓴꓸ ꓐꓯ ꓠꓲ ꓬꓲ ꓙꓱꓽ ꓕꓲ ꓟ ꓠꓴ ꓠꓬꓲꓽ ꓠꓹ ꓠꓬꓲ ꓠꓴ ꓠꓬ ꓢꓶꓽ ꓟ ꓗꓱꓸ ꓩꓴ ꓕꓯ ꓠꓴ ꓫꓵꓸ ꓟꓽ ꓟꓳꓻ ꓓꓴ ꓥꓳ ꓫꓬꓼ ꓠꓲ ꓠꓴ ꓠꓬꓲ ꓠꓹ ꓠꓴ ꓫꓵꓸ ꓪꓴ ꓫꓵꓽ ꓬꓲ ꓙꓱꓽ ꓙꓳˍ ꓥꓳ ꓐꓯ ꓠꓬꓲ ꓠꓹ ꓐꓯ ꓕꓽ ꓬꓲ ꓤ ꓟꓶ ꓬꓲ ꓤ ꓠꓱ ꓐꓴ ꓬꓲ ꓙꓱꓽ ꓬꓲ ꓪꓽ ꓕꓲ ꓠꓬꓲ ꓢꓴ ꓙꓱꓽ ꓮꓽ ꓚꓲ ꓐꓲ ꓛꓳꓽ ꓓꓳ ꓕꓽ ꓥ ꓪ ꓮ ꓟꓶ ꓠꓽ ꓠꓲ ꓓ ꓪ ꓐꓯ ꓢꓲ ꓠꓬꓲ ꓢꓶꓽ ꓗꓱꓸ ꓩꓴ ꓠ ꓗꓷ ꓡꓰꓳ ꓙꓳ꓿ ꓕꓱ ꓕꓲ ꓝꓲꓸ ꓗꓪ ꓣꓳ ꓪꓴ-ꓢ ꓢꓲꓽ ꓫꓬ ꓑ ꓑ ꓐꓰ ꓛꓱꓼ ꓡꓱ ꓢꓶꓽ ꓪꓴꓽ ꓬꓰ ꓓꓳꓽ ꓓꓴ ꓟ ꓠꓬ ꓬꓰ-ꓢꓴ ꓔꓯ ꓣꓳ ꓠꓬ ꓢꓶꓽ ꓟꓽ ꓠꓲꓹ ꓟꓲ ꓟꓳꓻ ꓡꓰ ꓠꓹ ꓟ ꓬꓲ ꓫꓵꓽ ꓥ ꓪ꓿ ꓮꓽ ꓔꓳ ꓔꓳ ꓦ ꓦ ꓟꓳ ꓟꓳ ꓕꓱ ꓡꓱ ꓮ ꓕ ꓟꓶ ꓕ ꓬꓰ ꓥꓳ ꓕꓱ ꓟ ꓠꓽ ꓠꓲꓹ ꓫꓱꓹ ꓕꓲ ꓟ ꓥꓳ ꓬꓲ ꓡꓲꓽ ꓕꓲ ꓟ ꓬꓲ ꓠꓬꓲ ꓫꓵꓽ ꓥꓳ ꓫꓬ ꓠꓲ ꓮꓸ ꓫꓵ ꓓꓴꓽ ꓙꓽ ꓟꓽ ꓛꓲ ꓟꓽ ꓥ꓿ ꓑ ꓑ ꓕꓱ ꓟ ꓜꓽˍ ꓕꓯ ꓛꓱꓼ ꓡꓱ ꓢꓴ ꓕꓱ ꓟ ꓓꓳꓽˍ ꓕꓯ ꓬꓰ-ꓢꓴ ꓠꓴ ꓐꓱ ꓡꓯꓼ ꓐꓳ ꓔꓶꓸ ꓓꓴ ꓗꓪ ꓥꓳ ꓡꓰ ꓓꓴ ꓟ ꓔꓯ ꓟꓳꓻ ꓪ ꓡꓰ ꓝꓲ꓿ ꓠꓴ ꓐꓱ ꓛꓴꓽ ꓠꓽ ꓦꓴ ꓦꓴ ꓢꓲ ꓠꓲ ꓬꓲ ꓓꓴ ꓗꓪ ꓚꓴꓲ ꓢꓲꓽ ꓓꓰꓽ ꓓꓳ ꓡ ꓠ ꓔꓲꓸ ꓔꓲꓸ ꓗꓶꓸ ꓓꓴ ꓟ ꓔꓯ ꓟꓳꓻ ꓪ ꓡꓰ ꓝꓲ꓿ ꓠꓴ ꓐꓱ ꓫꓵꓻ ꓟ ꓔꓯ ꓓꓴꓽ ꓙꓽ ꓛꓲ ꓪ ꓡꓰ ꓝꓲ꓿ ꓬꓲ ꓝꓮꓲ ꓢꓯꓸ ꓡ ꓟ ꓕꓱ ꓟ ꓔꓯ ꓓꓴꓽ ꓙꓽ ꓛꓲ ꓡ ꓢꓲ ꓥꓳ ꓡꓳꓸ ꓓꓴ ꓠꓴ ꓠꓯꓸꓼ ꓗꓪ ꓒ ꓐꓲ ꓐꓰ ꓙꓳ ꓡꓰ ꓝꓲ ꓐꓰ ꓕꓱ ꓡꓱ ꓐꓯ ꓠꓲꓽ ꓫꓵˍ ꓥꓳ꓿ ꓕꓱ ꓡꓱ ꓛꓲˍ ꓡꓰ ꓥꓳ꓿